ꓧꓪ ꓧꓪ ꓠꓬꓲ ꓠꓬꓲ ꓢꓲ ꓫꓸ ꓕꓳ ꓶ ꓗꓪ ꓟ ꓡꓳ ꓒꓱ ꓚꓴ ꓔꓯ ꓐꓯ ꓟꓴ ꓖꓶˍ ꓟ ꓙꓵꓽ ꓗꓪ ꓕꓻ ꓬꓰ ꓐꓰ ꓐꓯ ꓟ ꓕꓲ ꓬꓰ ꓡꓳ ꓒꓱ ꓚꓴ ꓔꓯ ꓐꓯ ꓟꓴ ꓖꓶ ꓩꓴ ꓡ ꓥꓳ꓿ ꓮ ꓠꓱ ꓕꓯ ꓟ ꓕꓲ ꓬꓰ ꓠꓬ ꓠꓬꓲ ꓠꓬꓲ ꓟ ꓡꓲ ꓐꓯ ꓠꓶ ꓗꓪ ꓓꓻˍ ꓟ ꓥ ꓢꓲ ꓟꓲ ꓠꓯ ꓔꓱ ꓦꓲ ꓬꓲꓻ ꓡꓴ ꓐꓱ ꓘꓶ ꓬꓲ-ꓢꓷ-ꓡꓰ ꓟꓵꓽ ꓖꓳ ꓪꓴꓸ ꓕꓲ ꓛꓱꓽ ꓗꓪ ꓓꓻˍ ꓟ ꓥ ꓡꓳ꓿ ꓖꓳ ꓗꓪ ꓠꓬ ꓮ ꓠꓱ ꓟ ꓦꓬꓼ ꓠꓬꓲ ꓕꓯ ꓟꓲ ꓠꓯ ꓕꓯꓽ ꓢꓲ ꓗꓪ ꓶꓸ ꓡꓯꓼ ꓟꓬꓱꓽ ꓮꓽ ꓟꓬꓹ ꓬꓰ ꓗꓷ ꓟ ꓥ ꓡꓳ꓿ ꓶꓸ ꓡꓯꓼ ꓟꓬꓱꓽ ꓚꓱꓹ ꓮꓽ ꓟꓬꓹ ꓐꓰ ꓬꓲ ꓒꓵꓽ ꓙꓳˍ ꓟ ꓶꓸ ꓤ ꓮꓽ ꓟꓬꓹ ꓠꓬ ꓖꓳ ꓗꓪ ꓟ ꓚ ꓖꓴ ꓔꓯ ꓗꓳꓸ ꓙꓰ ꓗꓷ ꓟ ꓥꓳ꓿ ꓕꓲ ꓬꓰ ꓞꓳ ꓫꓵꓽ ꓶꓸ ꓡꓯꓼ ꓟꓬꓱꓽ ꓬꓰ ꓢꓴ ꓐꓴ ꓠꓬ ꓮ ꓠꓱ ꓟ ꓦꓬꓼ ꓠꓬꓲ ꓕꓯ ꓡꓰ ꓟꓵꓽ ꓗꓳꓸ ꓓꓵ ꓓꓵ ꓗꓪ ꓶꓸ ꓡꓯꓼ ꓬꓰ ꓗꓷ ꓢꓲ ꓗꓳ-ꓡꓳ-ꓠꓲ ꓟꓵꓽ ꓐꓴ ꓔꓯ ꓬꓲ ꓪꓽ ꓐꓴ ꓟꓵꓽ ꓥ ꓟ ꓕꓲ ꓬꓰ ꓐꓰ ꓚ ꓡꓯꓽ ꓘꓳ ꓞꓲ ꓗꓷꓳ꓿ ꓚ ꓟꓲꓽ ꓔꓯ ꓟꓳꓼ ꓢꓷꓸ ꓠꓲꓹ ꓚꓳ ꓢꓴ ꓥ ꓟ ꓮ-ꓣ-ꓠꓯ-ꓢꓲ ꓣꓲ-ꓠꓽ ꓠꓬ ꓕꓲ ꓬꓰ ꓠꓬ ꓐꓬ ꓡꓰ ꓟ ꓬꓲ ꓒꓵꓽ ꓔꓯ ꓫꓬꓹ ꓔ ꓟ ꓡꓳ ꓒꓱ ꓐꓰ ꓐꓯ ꓓꓻˍ ꓡꓳ ꓐꓰ ꓐꓯ ꓔ ꓡꓳ꓿ ꓠꓬꓲ ꓠꓬꓲ ꓟ ꓕꓲ ꓬꓰ ꓠꓬ ꓐꓯ-ꓣꓴ꓾ ꓕ-ꓡꓲ-ꓑꓳ-ꓡꓲ꓾ ꓮ ꓡꓲ ꓐꓰ ꓢꓲ-ꓓꓳ ꓐꓴ ꓗꓳꓸ ꓗꓷ ꓠꓬ ꓡꓲ ꓐꓯ ꓠꓶ ꓗꓪ ꓟꓽ ꓓ ꓪꓴꓽˍ ꓟ ꓠꓽ ꓐ ꓥꓪ ꓡꓳ ꓒꓱ ꓕꓲ ꓟ ꓥ ꓡꓳ꓿ ꓓ-ꓪꓵ ꓦꓬꓼ ꓠꓬꓲ ꓕꓯ ꓠꓬ ꓕꓲ ꓬꓰ ꓪ ꓔꓲ ꓦꓲ-ꓣ-ꓟꓷ ꓡꓰ ꓬꓲ-ꓢꓷ-ꓡꓰ ꓟꓵꓽ ꓐꓰ ꓚ ꓡꓯꓽ ꓘꓳˍ ꓡꓳ꓿ ꓬꓲ ꓠꓬ ꓪ ꓔꓲ ꓓ-ꓪꓵ ꓐꓱ ꓶ ꓦꓲ ꓕꓲ ꓦꓲ ꓫꓬꓹ ꓖꓶˍ ꓡꓳ꓿ ꓪ ꓔꓲ ꓦꓲ-ꓣ-ꓟꓷ ꓠꓬ ꓓ-ꓪꓵ ꓬꓲ ꓤ ꓪ ꓔꓲ ꓢꓳ-ꓡꓳ-ꓟꓳ ꓦꓬꓼ ꓠꓬꓲ ꓗꓪˍ ꓟꓲ ꓬꓴ-ꓔ ꓢꓲꓽ ꓫꓬ ꓦꓲ ꓕꓲ ꓦꓲ ꓫꓬꓹ ꓗꓷꓳ꓿ ꓳ-ꓕꓯꓹ ꓐꓰ ꓘꓴˍ ꓟ ꓡꓳ ꓒꓱ ꓐꓰ ꓟꓵꓽ ꓕꓯꓽ ꓢꓲ ꓗꓪ ꓟ ꓬꓸ ꓛꓲ ꓧꓪꓸ ꓒꓱ ꓐꓰ ꓬꓲ ꓡꓴ ꓐꓱ ꓘꓶꓽ ꓗꓪ ꓐꓰ ꓕꓲ ꓕꓷꓹ ꓤ ꓡꓰ ꓶˍ ꓟ ꓬꓸ ꓛꓲ ꓟꓵꓽ ꓕꓯꓽ ꓢꓲ ꓫꓬꓹ ꓔ ꓟ ꓡꓳ ꓒꓱ ꓐꓯ ꓢꓲ ꓠꓬꓲꓽ ꓐꓴ ꓙꓳˍ ꓡꓳ꓿ ꓖꓳ ꓟ ꓠꓬ ꓪꓽ ꓠꓬꓲˍ ꓟ ꓡꓳ ꓒꓱ ꓥ ꓡꓳ꓿ ꓡꓳ ꓒꓱ ꓖꓳ ꓟ ꓔꓯ ꓫꓬꓻ ꓡꓶ ꓟ ꓡꓲ ꓤ ꓡꓰ ꓥꓪꓽ ꓘꓳꓼ ꓛꓲ ꓗꓽ ꓚꓳꓸ ꓗꓷ ꓢꓲ ꓠꓱ ꓐꓴ ꓘꓹ ꓠꓱ ꓤ ꓠꓬ 13 ꓘꓳꓼ ꓛꓲ ꓗꓽ ꓚꓳꓸ ꓗꓷꓳ꓿ ꓖꓳ ꓡꓱ ꓥ ꓟꓲ ꓬꓲ ꓪꓽ ꓐꓴ ꓟꓽ ꓧꓪ ꓡꓰ ꓦ ꓐꓹ ꓫꓵꓽ ꓟ ꓛꓲ ꓟꓯꓼ ꓓꓶ ꓡꓯꓽ ꓘꓳ ꓗꓷ ꓗꓸ ꓠꓯ ꓡꓳ ꓒꓱ ꓔꓯ ꓪ ꓔꓲ ꓮ-ꓡꓯ-ꓢꓯꓸ-ꓓꓵ ꓡꓰ ꓣꓴꓽ ꓧꓪ ꓡꓰ ꓗꓷꓳ꓿ ꓖꓳ ꓡꓱ ꓥ ꓟꓲ ꓝꓲ ꓢꓴ ꓢꓲ ꓤ ꓦꓬꓼ ꓠꓬꓲ ꓗꓪ ꓛꓲ ꓶꓸ ꓡꓯꓼ ꓟꓬꓱꓽ ꓬꓰˍ ꓟ ꓔꓯ ꓡꓯꓼ ꓫꓵ ꓪꓴꓽ ꓡ ꓟꓳꓻ ꓡ ꓠꓹ ꓟ ꓢꓯꓼ ꓕꓵꓼ ꓗꓷꓳ꓿ ꓕꓱ ꓟ ꓔꓯ ꓟ-ꓕꓲ ꓕꓳ ꓶ 11 ꓕꓱ 21 ꓝꓲꓸ ꓐꓰ ꓝꓲ ꓓꓴ ꓕꓳ ꓶ 12 ꓕꓱ 20 ꓝꓲꓸ ꓗꓪ ꓖꓴ ꓟꓸ ꓖꓶ ꓔ ꓡꓳ꓿ AD 1291 ꓘꓳꓼ ꓕꓯ ꓡꓳ ꓒꓱ ꓔꓯ ꓢ-ꓣ-ꓢꓯꓸ ꓐꓴ ꓡꓰ ꓧꓪꓸ ꓡꓰ ꓢꓲ ꓦꓬꓼ ꓠꓬꓲ ꓖꓳ ꓟ ꓗꓪ ꓐꓰ ꓪꓴꓸ ꓔꓴ ꓢꓲ ꓠꓬꓲ ꓡꓳ ꓒꓱ ꓠꓬ ꓚ ꓓꓶ ꓓꓶ ꓗꓷ ꓡꓰꓳ꓿ ꓕꓲ ꓬꓯꓼ ꓗꓪ ꓟ ꓠꓲꓹ ꓛꓵꓽˍ ꓟ ꓟꓶ ꓠꓬ ꓕꓲ ꓟꓲ ꓠꓯ ꓡꓱꓸ ꓗꓪ ꓟꓬꓱ ꓓꓳꓽ ꓪꓴꓽ ꓢꓲ ꓮꓽ ꓘꓶꓸ ꓐꓲꓽˍ ꓟ ꓪꓴꓸ ꓠꓬꓲ ꓟꓶ ꓫꓵꓽ ꓟꓶ ꓙꓰꓽ ꓫꓬꓻˍ ꓟ ꓡꓳ ꓒꓱ ꓗꓪ ꓔꓬ ꓢꓴ ꓐꓴ ꓐꓱ ꓶ ꓐꓳ ꓶ ꓮꓽ ꓟꓬꓹ ꓙꓳ ꓡ ꓝꓲˍ ꓟ ꓥ ꓡꓳ꓿ ꓡꓳ ꓒꓱ ꓗꓪ ꓟ ꓞꓳ ꓫꓱꓽ ꓐꓴ ꓠꓬ ꓠꓲꓽ ꓐꓱꓽ ꓢꓲꓸ ꓐꓱꓽ ꓐꓴ ꓔꓯ ꓦ ꓡꓱ ꓔꓬ ꓟ ꓪꓴꓸ ꓠꓬꓲ ꓟꓷꓽ ꓠꓷꓹ ꓚ ꓒ ꓐꓴ ꓠꓬ ꓡꓳ ꓬꓰˍ ꓟ ꓦꓬꓼ ꓠꓬꓲ ꓗꓪ ꓡꓳ ꓒꓱ ꓔꓯ ꓒꓬꓽ ꓗꓷˍ ꓟ ꓔꓯ ꓟꓷꓽ ꓠꓷꓹ ꓚ ꓗꓷꓳ꓿ ꓖꓳ ꓟ ꓔꓯ ꓬꓲ-ꓢ-ꓬ ꓕꓳ ꓶ 23 ꓕꓱ 1 ꓝꓲ꓾ ꓬꓲ-ꓡꓲ-ꓟꓲ ꓕꓳ ꓶ 25 ꓕꓱ 22 ꓝꓲ꓾ ꓬꓲ-ꓫꓲ-ꓚꓲ ꓕꓳ ꓶ 28 ꓕꓱ 1 ꓝꓲ ꓗꓪ ꓐꓰ 19 ꓝꓲ꓾ ꓮ-ꓟꓳ-ꓢꓲ ꓕꓳ ꓶ 1 ꓕꓱ 9 ꓝꓲ꓾ ꓢꓲ-ꓚꓬ-ꓡꓲ-ꓬ ꓕꓳ ꓶ 9 ꓕꓱ 2 ꓝꓲ ꓗꓪ ꓐꓰ 4 ꓝꓲ ꓗꓪ ꓟꓳꓸ ꓖꓶ ꓔ ꓡꓳ꓿ ꓢꓲ-ꓕꓲ-ꓩ ꓫꓵꓽ ꓗꓷ ꓗꓸ ꓠꓯ ꓒꓳ-ꓡꓳ ꓠꓬ ꓖꓳ ꓗꓪ ꓘꓴ ꓜꓲ ꓞꓳ ꓕꓲ ꓟ ꓫꓬꓹ ꓗꓷꓳ꓿ ꓝꓲ ꓓꓴ ꓒꓳ-ꓡꓳ ꓠꓬ ꓢ ꓧꓪꓹ ꓕꓲ ꓧꓪꓹ ꓶꓻ ꓓꓳ ꓫꓱꓹ ꓓꓳ ꓚ ꓟ ꓗꓪ ꓐꓰ ꓬꓲꓼ ꓡ ꓕꓯ ꓖꓳ ꓗꓪ ꓟ ꓢꓲ ꓤ ꓐꓴ ꓐꓰ ꓫꓵꓽ ꓠꓬꓲ ꓞꓲ ꓔꓬ ꓗꓷꓳ꓿ ꓖꓳ ꓗꓪ ꓐꓰ ꓓꓳ ꓙꓰˍ ꓕꓯ ꓢꓲ ꓤ ꓐꓴ ꓐꓰ ꓬꓲ ꓪꓽ ꓤ ꓟꓶ ꓤ ꓠꓱ ꓐꓴ ꓠꓬ ꓡꓳ ꓒꓱ ꓠꓱ ꓫꓱ ꓟ ꓬꓲ ꓙ ꓘꓶꓽ ꓗꓪ ꓛꓲ ꓧꓳꓽ ꓦ ꓖꓶ ꓗꓷꓳ꓿ ꓝꓲ ꓓꓴ ꓐꓴ ꓶꓻ ꓓꓳ ꓫꓱꓹ ꓓꓳ ꓚ ꓙꓰˍ ꓟ ꓠꓬ ꓕꓲ ꓬꓯꓼ ꓡꓳ ꓒꓱ ꓐꓰ 38 ꓕꓷꓹ ꓛꓲ ꓶꓻˍ ꓟ ꓢꓲ-ꓢ-ꓡꓲ ꓗꓪ ꓠꓽ ꓗꓷꓳ꓿ ꓡꓳ ꓒꓱ ꓔꓯ ꓬꓲ-ꓚꓲ ꓐꓰ ꓬꓹ-ꓫꓴ ꓐꓴ ꓡꓰ ꓟꓯꓼ ꓓꓶ ꓡꓯꓽ ꓘꓳ ꓗꓷ ꓢꓲ BC 332 ꓕꓯ ꓪ ꓔꓲ ꓮ-ꓡꓯ-ꓢꓯꓸ-ꓓꓵ ꓡꓰ ꓓꓶꓽ ꓧꓪ ꓡꓰ ꓗꓷꓳ꓿ ꓠꓬꓲꓸ ꓠꓬꓲ ꓗꓪ ꓡꓳ ꓒꓱ ꓠꓬ ꓮꓽ ꓠꓱ ꓕꓯ ꓟ ꓡꓱꓼ ꓜꓴ ꓐꓰ ꓐꓬ ꓡꓰ ꓟ ꓪꓽ ꓘꓴ ꓦꓲ ꓓꓻˍ ꓟ ꓞꓳ ꓤ 6000 ꓞꓲ ꓔꓬ ꓟ ꓡꓳ ꓒꓱ ꓕꓲ ꓟ ꓥ ꓡꓳ꓿ ꓖꓶ-ꓣꓲ ꓞꓳ ꓫꓱꓽ ꓐꓴ ꓠꓬ ꓕꓲ ꓬꓯꓼ ꓔꓯ ꓔꓯ-ꓣꓳ ꓐꓰ ꓘꓴꓻˍ ꓟ ꓥ ꓢꓲ ꓮꓽ ꓠꓱ ꓕꓯ ꓟ ꓬꓹ-ꓫꓴ ꓞꓳ ꓫꓱꓽ ꓐꓴ ꓠꓬ ꓤ-ꓣ ꓐꓰ ꓘꓴꓻˍ ꓟ ꓥ ꓡꓳ꓿ ꓕꓲ ꓬꓯꓼ ꓠꓬ ꓬꓲ ꓡꓴ ꓐꓱ ꓘꓶꓽ ꓗꓪ ꓓꓻ ꓢꓲ ꓮꓽ ꓠꓱ ꓕꓯ ꓟ ꓒꓲ-ꓠꓲ-ꓢꓲ ꓞꓳ ꓫꓱꓽ ꓐꓴ ꓡꓳ ꓒꓱ ꓥ ꓡꓳ꓿ ꓡꓳ ꓒꓱ ꓔꓯ BC 533 ꓕꓯ ꓐ-ꓐꓲ-ꓡꓶ ꓐꓴ ꓡꓰ ꓓꓶꓽ ꓧꓪꓸ ꓡꓰ ꓢꓲ BC 332 ꓕꓯ ꓠꓬ ꓪ ꓔꓲ ꓮ-ꓡꓯ-ꓢꓯꓸ-ꓓꓵ ꓡꓰ ꓓꓶꓽ ꓧꓪꓸ ꓡꓰ ꓗꓷ ꓟ ꓥꓳ꓿ ꓪ ꓔꓲ ꓮ-ꓡꓯ-ꓢꓯꓸ-ꓓꓵ ꓪꓽ ꓠꓬꓲ ꓡ ꓟ ꓠꓬ ꓕꓲ ꓬꓯꓼ ꓡꓳ ꓒꓱ ꓐꓬ ꓡꓰ ꓓꓴ ꓕꓲ ꓫꓵꓽ ꓒꓱ ꓡ ꓗꓷꓳ꓿ BC 273 ꓕꓯ ꓡꓳ ꓒꓱ ꓠꓬ ꓕꓳ-ꓡꓯ-ꓟꓲ ꓐꓴ ꓙꓲˍ ꓟ ꓠꓯꓸ ꓗꓪ ꓓꓵꓽ ꓡꓰ ꓢꓲ BC 198 ꓕꓯ ꓠꓬ ꓢꓯ-ꓡꓴ-ꓢꓲ ꓐꓴ ꓡꓰ ꓬꓲꓻ ꓙ ꓟ ꓗꓪ ꓐꓰ ꓩꓴ ꓗꓷ ꓟ ꓟꓶ ꓗꓷꓳ꓿ BC 126 ꓕꓯ ꓑꓳ-ꓑꓲ ꓡꓰ ꓡꓳ ꓒꓱ ꓔꓯ ꓓꓶꓽ ꓧꓪꓸ ꓡꓰ ꓢꓲ ꓡꓳ ꓒꓱ ꓗꓪ ꓟ ꓞꓳ ꓫꓱꓽ ꓐꓴ ꓔꓯ ꓖꓶ ꓗꓷꓳ꓿ ꓡꓳ ꓒꓱ ꓠꓬ ꓣꓳ-ꓟ ꓦꓬꓼ ꓠꓬꓲ ꓗꓪ ꓟꓽ ꓓ ꓣꓱꓽ ꓚꓬ ꓟ ꓶꓸ ꓡꓯꓼ ꓟꓬꓱꓽ ꓬꓰˍ ꓟ ꓡꓳ ꓒꓱ ꓕꓲ ꓟ ꓒꓱꓼ ꓡ ꓗꓷꓳ꓿ ꓬꓰ-ꓢꓴ ꓠꓬ ꓕꓲ ꓬꓯꓼ ꓡꓳ ꓒꓱ ꓗꓪ ꓚꓳ ꓙꓰˍ ꓡꓳ꓿ ꓟ-ꓕꓲ ꓕꓳ ꓶ 7 ꓕꓱ 2 ꓝꓲ꓿ ꓝꓲ ꓓꓴ ꓒꓳ-ꓡꓳ ꓠꓬ ꓙꓱ-ꓣꓴ-ꓢ-ꓡꓱ ꓗꓪ ꓙꓰˍ ꓕꓯ ꓬꓲ ꓡꓰ ꓘꓴ ꓜꓲ ꓞꓳ ꓫꓬꓻ ꓔ ꓟ ꓡꓳ ꓒꓱ ꓥ ꓟ ꓕꓲ ꓬꓯꓼ ꓡꓳ ꓒꓱ ꓗꓪ ꓐꓰ ꓖꓳ ꓙꓰˍ ꓡꓳ꓿ ꓝꓲ ꓓꓴ ꓕꓳ ꓶ 21 ꓕꓱ 3 ꓝꓲ ꓗꓪ ꓐꓰ 7 ꓝꓲ ꓗꓪ ꓛꓲ ꓕꓲ ꓬꓯꓼ ꓡꓳ ꓒꓱ ꓗꓪ ꓓꓽ ꓪꓴꓸ ꓟ ꓗ-ꓔꓳ-ꓡꓲ ꓓꓲ ꓒ ꓓ ꓙꓵꓽ ꓪ ꓙꓳ ꓪꓴꓸ ꓓꓴ ꓗꓷꓳ꓿ ꓕꓲ ꓬꓯꓼ ꓡꓳ ꓒꓱ ꓔꓯ ꓟꓳꓸ ꓖꓶ ꓔ ꓟ ꓢꓲꓽ ꓫꓬ ꓕꓳ ꓶ ꓝꓲ ꓪꓴꓽ ꓠꓬ ꓕꓲ ꓪꓸ ꓔꓲ ꓕꓳ ꓶ 9 ꓕꓱ 11 ꓝꓲ꓾ ꓠꓬꓲ ꓝꓸ ꓟꓲ ꓕꓳ ꓶ 2 ꓕꓱ 14 ꓝꓲ꓾ ꓬꓳ-ꓫꓴ ꓕꓳ ꓶ 19 ꓕꓱ 29 ꓝꓲ꓾ ꓕꓲ ꓪꓸ ꓔꓲ ꓕꓳ ꓶ 7 ꓕꓱ 14 ꓝꓲ꓾ ꓝꓲ ꓓꓴ ꓕꓳ ꓶ 12 ꓕꓱ 20 ꓝꓲ꓾ ꓠꓬꓲ ꓝꓸ ꓟꓲ ꓕꓳ ꓶ 2 ꓕꓱ 3 ꓝꓲ꓾ ꓠꓬꓲ ꓝꓸ ꓟꓲ ꓕꓳ ꓶ 2 ꓕꓱ 11 ꓝꓲ꓾ ꓕꓲ ꓪꓸ ꓔꓲ ꓕꓳ ꓶ 5 ꓕꓱ 1 ꓝꓲ꓾ ꓬꓲ-ꓢ-ꓬ ꓕꓳ ꓶ 23 ꓕꓱ 5 ꓝꓲ꓾ ꓡꓴꓽ ꓘꓹ ꓕꓳ ꓶ 10 ꓕꓱ 13 ꓝꓲ꓾ ꓠꓬꓲ ꓢ-ꓟꓴ-ꓬꓲ ꓕꓳ ꓶ 5 ꓕꓱ 11 ꓝꓲ꓾ ꓬꓳ-ꓶ ꓕꓳ ꓶ 3 ꓕꓱ 4 ꓝꓲ꓾ ꓟ-ꓕꓲ ꓕꓳ ꓶ 11 ꓕꓱ 21 ꓝꓲ꓾ ꓝꓲ ꓓꓴ ꓕꓳ ꓶ 21 ꓕꓱ 3 ꓝꓲ꓾ ꓱ-ꓢꓲ-ꓡ ꓕꓳ ꓶ 3 ꓕꓱ 7 ꓝꓲ꓾ ꓟ-ꓘꓳ ꓕꓳ ꓶ 3 ꓕꓱ 8 ꓝꓲ꓾ ꓟ-ꓘꓳ ꓕꓳ ꓶ 7 ꓕꓱ 31 ꓝꓲ꓾ ꓕꓲ ꓝꓸ ꓟꓲ ꓕꓳ ꓶ 22 ꓕꓱ 4 ꓝꓲ꓾ ꓡꓴꓽ ꓘꓹ ꓕꓳ ꓶ 6 ꓕꓱ 17 ꓝꓲ꓾ ꓬꓲ-ꓢ-ꓬ ꓕꓳ ꓶ 23 ꓕꓱ 17 ꓝꓲ꓾ ꓬꓲ-ꓢ-ꓬ ꓕꓳ ꓶ 23 ꓕꓱ 1 ꓝꓲ꓾ ꓕꓲ ꓝꓸ ꓟꓲ ꓕꓳ ꓶ 14 ꓕꓱ 1 ꓝꓲ꓾ ꓠꓲ-ꓬ-ꓟ-ꓬ ꓕꓳ ꓶ 13 ꓕꓱ 16 ꓝꓲ꓾ ꓬꓲ-ꓢ-ꓬ ꓕꓳ ꓶ 23 ꓕꓱ 8 ꓝꓲ꓾ ꓠꓬꓲ ꓢ-ꓟꓴ-ꓬꓲ ꓕꓳ ꓶ 24 ꓕꓱ 7 ꓝꓲ꓾ ꓟꓴꓽ ꓖꓪ ꓕꓳ ꓶ 87 ꓕꓱ 4 ꓝꓲ꓾ ꓟꓴꓽ ꓖꓪ ꓕꓳ ꓶ 45 ꓕꓱ 12 ꓝꓲ꓾ ꓟꓴꓽ ꓖꓪ ꓕꓳ ꓶ 83 ꓕꓱ 7 ꓝꓲ꓾ ꓟ-ꓘꓳ ꓕꓳ ꓶ 7 ꓕꓱ 24 ꓝꓲ꓾ ꓝꓲ ꓓꓴ ꓕꓳ ꓶ 21 ꓕꓱ 70 ꓪꓴꓽ ꓥ ꓡꓳ꓿ ꓕꓱ ꓟ ꓠꓬ ꓢꓲꓽ ꓫꓬ ꓕꓳ ꓶ ꓗꓪ ꓟ ꓡꓳ ꓒꓱ ꓥ ꓟ ꓕꓲ ꓬꓯꓼ ꓡꓳ ꓒꓱ ꓕꓱ ꓥ ꓡꓳ꓿ ꓠꓽ ꓠꓹ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿